ꓥ ꓪꓽ ꓠꓬꓲꓸ ꓟꓲ ꓟꓶ ꓘꓶꓽ ꓗꓪ ꓣꓳ ꓜꓲꓼ ꓛꓲ ꓡ ꓟ ꓡꓰ ꓐꓰ ꓕꓲ ꓡꓰ ꓪꓴ-ꓢ ꓐꓯ ꓘꓶꓽ ꓗꓪ ꓐꓰ ꓡꓯꓼ ꓫꓵ ꓓꓵꓽ ꓙꓽ ꓖꓪꓽ ꓠꓬꓲ ꓠꓹ ꓟ ꓬꓰ ꓓꓴ ꓥ ꓪ꓿ ꓖ-ꓡ-ꓕꓲ-ꓬ ꯊꓳꓽ 5 ꓕꓱ 20 ꓝꓲꓸ 21 ꓝꓲꓸ ꓗꓪ ꓠꓲꓹ ꓐꓬꓱꓽ ꓔꓯ ꓪꓴꓸ ꓓꓵ ꓕꓵꓼˍ ꓟ ꓥ ꓟꓬꓱꓽ ꓬꓯꓼˍ ꓟ ꓠꓲꓹ ꓜꓳ ꓡꓯꓽ ꓘꓳˍ ꓟ ꓢꓯꓼ ꓡꓯꓽ ꓘꓳˍ ꓟ ꓟꓬ ꓔꓳꓹ ꓡꓯꓽ ꓘꓳˍ ꓟ ꓠꓲꓹ ꓟ ꓦꓶꓽˍ ꓟ ꓟꓬ ꓦꓯꓸˍ ꓟ ꓬꓲ ꓐꓱ ꓐꓱ ꓡꓯꓽ ꓘꓳˍ ꓟ ꓬꓲ ꓗꓪ ꓗꓪ ꓡꓰˍ ꓟ 21 ꓟꓬ ꓠꓯꓸˍ ꓟ ꓙꓵꓻ ꓒꓶꓽ ꓬꓯꓼˍ ꓟ ꓙꓴꓽ ꓠꓬꓲ ꓢꓴ ꓠꓬꓲ ꓬꓰˍ ꓟ ꓐꓰ ꓕꓱ ꓟꓬ ꓫꓵꓽˍ ꓡꓰ ꓐꓰ ꓗꓹ ꓟ ꓠꓱꓸ ꓐꓯꓼ ꓮꓽ ꓙꓵ ꓥ ꓡꓳ꓿ ꓕꓱ ꓟ ꓠꓬ ꓥꓪ ꓡꓰ ꓠꓴ ꓪꓽ ꓔꓯ ꓧꓶꓸ ꓕꓯˍ ꓡꓰ ꓐꓯ ꓖꓶ ꓗꓷ ꓟ ꓡꓰ ꓐꓰ ꓮ ꓟꓶˍ ꓟꓲ ꓝꓮꓲ ꓐꓯ ꓖꓶˍ ꓠꓬꓲ ꓕꓱ ꓡꓱ ꓫꓵꓽ ꓬꓰ-ꓢꓴ ꓠꓬ ꓪꓴ-ꓢ ꓗꓴꓷꓼ ꓟꓽ ꓟꓶ꓿ ꓠꓬꓲ ꓟꓲ ꓟꓶꓼ ꓘꓶꓽ ꓝꓲꓸ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓬꓲ ꓗꓪ ꓗꓪ ꓙꓰˍ ꓟ ꓔꓯ ꓟꓳꓸ ꓮ ꓡꓲ ꓔ ꓠꓲ ꓗꓪ ꓙꓰˍ ꓥ꓾ ꓮ ꓡꓲ ꓔ ꓠꓲ ꓬꓲ ꓐꓱ ꓐꓱ ꓙꓰˍ ꓥ ꓐꓯˍ ꓟ ꓗꓪ ꓐꓰ ꓙ ꓡꓯꓽ ꓘꓳ ꓠꓲꓹ ꓫꓵˍ ꓟ ꓥ ꓪ꓿ ꓬꓲ ꓐꓱ ꓐꓱ ꓖꓰ ꓟ ꓐꓰ ꓬꓲ ꓗꓪ ꓗꓪ ꓙꓰ ꓟ ꓐꓰ ꓬꓲ ꓧꓹ ꓧꓹ ꓙꓰˍ ꓟ ꓠꓬ ꓪꓴ-ꓢ ꓗꓴꓷꓼ ꓟꓽ ꓟꓶ ꓐꓰ 21 ꓝꓲꓸ ꓠꓯꓸꓼ ꓗꓪ ꓖꓳ ꓗꓪ ꓐꓳ ꓔ ꓡꓳ꓿ ꓖꓳ ꓡꓱ ꓥ ꓟ ꓑꓶꓸ ꓓꓴ ꓬꓲ ꓗꓪ ꓗꓪ ꓙꓰ ꓬꓲ ꓐꓱ ꓐꓱ ꓙꓰˍ ꓟ ꓕꓱ ꓟ ꓠꓯ ꓮꓽ ꓘꓶꓹ ꓪꓴ-ꓢ ꓟꓲꓽ ꓙꓬ ꓗꓪ ꓟꓽ ꓙꓲˍ ꓟ ꓕꓲ ꓫꓵꓽ ꓥ ꓐꓷ ꓐꓰ ꓢꓲꓽ ꓫꓬ ꓕꓳ ꓶ ꓗꓪ ꓐꓰ ꓡꓳꓹ ꓟꓴ ꓓ ꓥ꓿ ꓬꓲ ꓗꓪ ꓗꓪ ꓙꓰˍ ꓟ ꓮꓸ ꓫꓵ ꓪꓴꓸ ꓠꓬꓲ ꓓꓳ ꓡ ꓡ ꓐꓯ ꓕꓯ ꓠꓬ ꓙ ꓣꓳꓽ ꓠꓲꓹ ꓟꓽ ꓙꓳˍ ꓟ ꓗꓪ ꓐꓰ ꓬꓲ ꓗꓪ ꓗꓪ ꓙꓰˍ ꓟ ꓓꓳ ꓡ ꓥ꓿ ꓘꓶꓽ ꓘꓹ ꓠꓲꓹ ꓘꓹ ꓟ ꓥꓪ ꓠꓬ ꓓꓻ ꓒ ꓥꓳ꓾ ꓥꓪ ꓠꓬ ꓢꓷꓸ ꓢꓴ ꓥꓳ꓾ ꓓꓻ ꓢꓴ ꓥꓳ ꓐꓰ ꓓꓵꓽ ꓙꓽ ꓓꓳ ꓡ ꓟ ꓗꓪ ꓐꓰ ꓬꓲ ꓗꓪ ꓗꓪ ꓡ ꓟ ꓓꓳ ꓡ꓿ ꓠꓴ ꓪꓽ ꓠꓽ ꓟꓽ ꓓ꓾ ꓥꓪ ꓠꓽ ꓓ ꓐꓯ ꓖꓰ ꓡ ꓕꓯ ꓙ ꓣꓳꓽ ꓠꓲꓹ ꓟꓽ ꓙꓳˍ ꓕꓯ ꓠꓬ ꓗꓪ ꓙꓰ ꓡ ꓥꓳ꓿ ꓒꓲ-ꓡꓲ-ꓒꓲ ꓕꓳ ꓶ 2 ꓕꓱ 3 ꓝꓲꓸ ꓠꓯꓸꓼ ꓗꓪ ꓡꓳꓸ ꓠꓬꓹ ꓕꓯ ꓠꓴ ꓪꓽ ꓮꓽ ꓟ ꓥ ꓟꓲ ꓚꓲꓸ ꓛꓬ ꓕꓯꓽ ꓢꓲ ꓢꓴ ꓔꓯ ꓪ ꓜꓲ ꓒꓵꓽˍ ꓟ ꓚꓬꓹ ꓗꓴꓸ ꓠ ꓗꓹ ꓡꓳ꓿ ꓥꓪ ꓓꓯꓽ ꓢꓲ ꓗꓪ ꓠꓬ ꓠꓴ ꓒꓵꓽˍ ꓡꓳ꓿ ꓣꓳꓽ ꓠꓲꓹ ꓟ ꓕꓱ ꓡꓱ ꓓꓵꓽ ꓙꓽ ꓐ ꓡ ꓠꓹ ꓟ ꓠꓬ ꓙ ꓣꓳꓽˍ ꓟ ꓠꓲꓹ ꓟ ꓗꓪ ꓐꓰ ꓓꓵꓽ ꓙꓽ ꓐ ꓡ꓿ ꓬꓳ-ꓦ ꓕꓳ ꓶ 13 ꓕꓱ 14 ꓝꓲꓸ ꓗꓪ ꓢꓲ ꓒꓽ ꓬꓰ-ꓢꓴ ꓥ ꓟꓲ ꓬꓲ ꓛꓳꓽ ꓒꓯꓹ ꓐꓴ ꓓꓵꓽ ꓙꓽ ꓔꓬ ꓟ ꓔꓯ ꓮꓽ ꓘꓶꓸ ꓡꓳꓸ ꓟꓳꓻ ꓕꓯ ꓕꓱ ꓟ ꓟꓽ ꓜꓳꓽ ꓡ ꓓꓴ ꓬꓰ ꓐꓷ ꓐꓯ ꓢꓲ ꓠꓬꓲ ꓬꓰ-ꓢꓴ ꓠꓬ ꓟꓴꓽ ꓗꓪ ꓚꓰꓼ ꓟꓲ ꓠꓯ ꓚꓰꓼ ꓢꓴ ꓢꓯꓼ ꓟꓬ ꓬꓲ ꓚꓰ ꓥ ꓟꓲ ꓡꓯꓹ ꓐꓯ ꓕꓲ ꓟ ꓣꓳ ꓓꓳ ꓡ ꓢꓲ ꓬꓲꓻ ꓙꓬ ꓗꓷ ꓢꓲ ꓠꓬꓲ ꓬꓲ ꓛꓳꓽ ꓒꓯꓹ ꓐꓴ ꓔꓯ ꓛꓲ ꓒꓯꓹ ꓟ ꓞꓲꓽ ꓩꓴ ꓡ ꓪ꓿ ꓮ ꓡꓲ ꓟ ꓡꓰ ꓫꓵꓹ ꓟꓽ ꓱꓽ ꓠꓱ ꓜꓲꓽ ꓪꓴꓽˍ ꓐꓰ ꓠꓲ ꓗꓪ ꓥ ꓡꓲꓽ ꓡꓲꓽˍ ꓐꓰ ꓠꓲ ꓞꓲꓽ ꓗꓹ ꓠꓬꓽ ꓝꓲ ꓞꓳ ꓪꓴꓽ ꓒ ꓤ ꓟ ꓢꓲ ꓠꓲ ꓥ ꓔꓯ ꓠꓽ ꓛꓲ ꓒꓯꓹ ꓠꓽ ꓠꓴ ꓠꓽ ꓕꓲ ꓞꓲꓼ ꓞꓲ ꓟꓽ ꓓ ꓐꓯ ꓠꓴ ꓟ ꓐꓯ ꓠꓬ ꓬꓰ-ꓢꓴ ꓠꓲ ꓐꓯ ꓠꓬ ꓠꓴ ꓥꓪ ꓔꓯ ꓛꓲ ꓒꓯꓹ ꓟꓽ ꓞꓲꓽ ꓢ ꓠꓬ ꓠꓴ ꓐꓰ ꓥꓪ ꓠꓬ ꓫꓵꓽ ꓗꓴꓸ ꓙꓲꓽ ꓟꓽ ꓙꓳ ꓐꓯ ꓖꓶˍ ꓕꓯ ꓳ ꓡꓰ ꓐꓯ ꓪꓴꓸ ꓓꓵꓽ ꓙꓳ ꓛꓲ ꓒꓯꓹ ꓓꓶꓽ ꓞꓲꓽ ꓡꓯ ꓐꓯ ꓠꓴ ꓟ ꓪꓴꓸ ꓡꓰ ꓕꓲ ꓧꓪꓹ ꓐꓯ ꓠꓬ ꓪꓴꓸ ꓟ ꓠꓽ ꓠꓲ ꓞꓳ ꓟꓳꓽ ꓒ ꓤ ꓟ ꓢꓲ ꓔꓯ ꓤ ꓙꓽ ꓜꓲꓼ ꓗꓴꓸ ꓢꓲꓽ ꓢꓲ ꓠꓲ ꓬꓰ-ꓢꓴ ꓠꓲ ꓛꓲ ꓒꓯꓹ ꓞꓲꓽ ꓡ ꓕꓯ ꓠꓴ ꓠꓽ ꓪꓴ-ꓢ ꓥ꓾ ꓢꓯꓼ ꓟꓬ ꓢꓲ ꓒꓽ ꓥ꓾ ꓮ ꓡꓲ ꓢꓲ ꓥꓪ ꓛꓲ ꓒꓯꓹ ꓕꓽ ꓞꓲ ꓓ ꓢꓰꓽ ꓐꓰ ꓐꓯ ꓖꓶ꓿ ꓖꓳ ꓡꓱ ꓥ ꓟꓲ ꓗꓸ ꓠꓯꓸ ꓞꓲꓽ ꓠ ꓗꓷ ꓡꓰꓳ꓿ ꓬꓰ-ꓢꓴ ꓠꓲ ꓟꓸ ꓟ ꓠꓬ ꓞꓲ ꓓꓳ ꓕꓽ ꓢꓲ ꓠꓲ ꓟꓸ ꓩꓴ ꓡ꓿ ꓥꓪ ꓠꓴ ꓪꓽ ꓔꓯ ꓛꓲ ꓒꓯꓹ ꓞꓲꓽ ꓖꓶˍ ꓟ ꓔꓯ ꓚꓵꓸ ꓔ꓿ ꓥꓪ ꓠꓬ ꓠꓴ ꓪꓽ ꓢꓯꓼ ꓟꓬ ꓢꓲ ꓒꓽ ꓥꓳ꓿ ꓠꓴ ꓪꓽ ꓐꓱ ꓶ ꓟꓸ ꓒ ꓟꓲ ꓥꓳ꓾ ꓢꓲ ꓒꓽ ꓟꓲ ꓥꓳ꓿ ꓖꓳ ꓡꓱ ꓥ ꓟꓲ ꓠꓴ ꓪꓽ ꓔꓯ ꓣꓱꓽ ꓙ ꓢꓴ ꓵ ꓓꓰ ꓡꓰˍ ꓟ ꓟꓲꓽ ꓗꓪ ꓐꓰ ꓠꓴ ꓪꓽ ꓔꓯ ꓣꓱꓽ ꓙ ꓟꓸ ꓖꓶˍ ꓟ ꓡꓰ ꓐꓰ ꓕꓲ ꓡꓰ ꓠꓴ ꓪꓽ ꓥ ꓟꓲ ꓟꓲ ꓠꓯ ꓗꓪ ꓢꓯꓸ ꓔꓯꓹ ꓕꓯ ꓕꓱ ꓡꓱ ꓵˍ ꓟ ꓠꓲꓹ ꓟ ꓗꓪ ꓐꓰ ꓣꓱꓽ ꓙ ꓡꓯꓽ ꓘꓳ ꓐꓯ ꓢꓲ ꓠꓲ ꓟꓲ ꓡꓲ ꓟꓽ ꓓ ꓗꓪ ꓛꓲ ꓬꓰ-ꓢꓴ ꓡꓰ ꓛꓲ ꓒꓯꓹ ꓞꓲꓽˍ ꓟ ꓟꓸ ꓟꓲ ꓗꓪ ꓐꓰ ꓕꓱ ꓡꓱ ꓟꓸ ꓩꓴ ꓡ꓿ ꓙ ꓣꓳꓽˍ ꓟ ꓠꓲꓹ ꓟ ꓕꓱ ꓟ ꓠꓽ ꓠꓲ ꓮ ꓡꓲ ꓕꓲ ꓣꓳ ꓠꓯꓸꓼ ꓗꓪˍ ꓟꓲ ꓪꓴ-ꓢ ꓤ ꓠꓱ ꓐꓴ ꓠꓯꓸꓼ ꓗꓪ ꓠꓬ ꓒ ꓐꓲ ꓙꓳ ꓙꓲꓽ ꓙꓳˍ ꓥ ꓐꓯˍ ꓟ ꓬꓲ ꓟꓸ ꓟꓲ ꓕꓱ ꓗꓪ ꓐꓯ ꓔ ꓥ꓿ ꓖꓳ ꓡꓱ ꓥ ꓟ ꓑꓶꓸ ꓓꓴ ꓘꓶꓽ ꓘꓹ ꓠꓲꓹ ꓘꓹ ꓢꓴ ꓢꓯꓼ ꓟ ꓠꓲꓹ ꓟ ꓙꓳ ꓢꓴ ꓟꓴˍ ꓟ ꓠꓲꓹ ꓟ ꓙꓳ ꓢꓴ ꓕꓱ ꓡꓱ ꓫꓵꓽ ꓠꓬ ꓪꓴ-ꓢ ꓗꓴꓷꓼ ꓟꓽ ꓟꓶ꓿ ꓵˍ ꓟ ꓙ ꓣꓳꓽˍ ꓟ ꓠꓲꓹ ꓟ ꓙꓳ ꓢꓴ ꓬꓰ-ꓢꓴ ꓛꓲ ꓓꓴ ꓗꓪ ꓚ ꓢꓴ ꓠꓬ ꓙ ꓣꓳꓽˍ ꓟ ꓠꓲꓹ ꓟ ꓵˍ ꓟ ꓠꓲꓹ ꓟ ꓕꓱ ꓡꓱ ꓙꓳ ꓠ ꓗꓹ ꓥ ꓐꓰ ꓣꓳ ꓔꓯ ꓕꓱ ꓡꓱ ꓐꓯ ꓖꓶ ꓡ ꓥ ꓪ꓿ ꓕꓲ ꓗꓪ ꓐꓯ ꓠꓲꓹ ꓫꓸ ꓟ ꓠꓬ ꓕꓲ ꓘꓳ ꓡꓱ ꓕꓴ ꓕꓳ ꓶ 3 ꓕꓱ 7 ꓝꓲꓸ ꓠꓯꓸꓼ ꓗꓪ ꓥ ꓟꓲ ꓕꓱ ꓡꓱ ꓐꓳ ꓔ ꓢꓲꓽ ꓥ꓿ ꓖꓳ ꓡꓱ ꓠꓬꓲ ꓔꓶ ꓢꓴˍ ꓟꓲ ꓬꓲꓻ ꓙꓬ ꓕꓲ ꓢꓴˍ ꓟꓲ ꓮꓸ ꓫꓵ ꓡꓰ ꓟꓽ ꓥ꓿ ꓚꓬꓹ ꓒꓵꓽˍ ꓟ ꓠꓬ ꓪꓴꓽ ꓡ ꓝꓲ ꓢꓴ ꓪꓴ-ꓢ ꓡꓰ ꓥ ꓡꓳ꓿ ꓔꓶ ꓢꓴ ꓖꓶ ꓟꓽ ꓥ꓾ ꓬꓲꓻ ꓙꓬ ꓕꓲ ꓢꓴ ꓖꓶ ꓟꓽ ꓥ꓾ ꓟꓳꓼ ꓟꓳꓼ ꓢꓴ ꓖꓶ ꓟꓽ ꓥ꓿ ꓟꓲ ꓠꓯ ꓕꓱ ꓟ ꓠꓯꓸꓼ ꓗꓪ ꓬꓲ ꓜꓴꓻ ꓬꓲ ꓫꓵꓹ ꓙꓵꓽ ꓜꓴꓻ ꓐꓱ ꓓꓳ ꓡ ꓟ ꓕꓲ ꓫꓵꓽ ꓡꓰ ꓕꓲ ꓫꓵꓽ ꓦ ꓡꓱˍ ꓟ ꓗꓪ ꓐꓰ ꓬꓲ ꓜꓴꓻ ꓬꓲ ꓜꓴꓻ ꓬꓲ ꓜꓴꓻ ꓐꓰ ꓐꓱ ꓓꓳ ꓡ ꓟ ꓕꓱ ꓟ ꓥ ꓟꓲ ꓮꓸ ꓫꓵ ꓡꓰ ꓣꓱꓽ ꓟ ꓬꓰ ꓙꓳ꓿ ꓪꓴꓽ ꓡ ꓝꓲ ꓢꓴ ꓪꓴ-ꓢ ꓡꓰ ꓣꓱꓽ ꓬꓯꓼ ꓥ ꓐꓰ ꓕꓲ ꓗꓪ ꓕꓲ ꓘꓳ ꓡꓱ ꓕꓴ ꓕꓳ ꓶ 3 ꓕꓱ ꓠꓯꓸꓼ ꓗꓪ ꓥꓪ ꓠꓴꓽ ꓠꓽ ꓬ-ꓑꓳ-ꓡꓳ ꓘꓴ ꓜꓲ ꓞꓳ ꓥꓪ꓾ ꓠꓴ ꓪꓽ ꓠꓽ ꓒꓳ-ꓡꓳ ꓘꓴ ꓜꓲ ꓞꓳ ꓥꓪ꓾ ꓠꓴ ꓪꓽ ꓕꓲ ꓜꓴꓻ ꓟ ꓠꓽ ꓒꓲ-ꓕꓱ ꓘꓴ ꓜꓲ ꓞꓳ ꓥ꓾ ꓠꓴ ꓪꓽ ꓠꓽ ꓬꓰ-ꓢꓴ ꓘꓴ ꓜꓲ ꓞꓳ ꓥ ꓐꓰ ꓬꓲ ꓜꓴꓻ ꓬꓲ ꓜꓴꓻ ꓕꓱ ꓡꓱ ꓐꓱ ꓓꓳ ꓡ ꓟ ꓑꓶꓸ ꓓꓴ ꓒꓳ-ꓡꓳ ꓡꓰ ꓐꓯˍ ꓟ ꓠꓬ ꓬ-ꓑꓳ-ꓡꓳ ꓡꓰ ꓫꓵꓹ ꓟꓽ ꓥ꓾ ꓒꓳ-ꓡꓳ ꓡꓰ ꓫꓵꓹ ꓟꓽ ꓥ꓿ ꓦ ꓟꓲ ꓣꓱꓽ ꓢꓴˍ ꓓꓰꓽ ꓥ꓾ ꓪꓴ-ꓢ ꓟꓲꓽ ꓗꓪ ꓢꓯꓼ ꓕꓵꓼ ꓢꓴˍ ꓓꓰꓽ ꓥ꓾ ꓮꓽ ꓟ ꓬꓲꓼ ꓗꓪ ꓠꓬ ꓡꓯꓼ ꓫꓴ ꓟꓶ ꓕꓱ ꓡꓯꓼ ꓥꓳ꓿ ꓚꓬꓹ ꓒꓵꓽ ꓢꓪꓸ ꓒꓵꓽ ꓢꓴ ꓠꓬ ꓪꓴ-ꓢ ꓥ꓾ ꓪꓴꓽ ꓡ ꓝꓲ ꓢꓴ ꓪꓴ-ꓢ ꓡꓰ ꓥ ꓐꓰ ꓕꓱ ꓡꓱ ꓟꓸ ꓓꓳ ꓡ ꓟ ꓐꓯ ꓘꓶꓽ ꓕꓲ ꓟ ꓥꓳ꓿ ꓖꓳ ꓡꓱ ꓥ ꓟ ꓑꓶꓸ ꓓꓴ ꓬꓲ ꓜꓳꓽ ꓐꓱ ꓡ ꓟ ꓬꓲ ꓗꓪ ꓗꓪ ꓙꓰˍ ꓟ ꓬꓲ ꓧꓹ ꓧꓹ ꓙꓰˍ ꓟ ꓠꓬ ꓪꓴ-ꓢ ꓗꓴꓷꓼ ꓠꓯꓸꓼ ꓗꓪ ꓓꓵꓽ ꓡꓰ ꓟꓽ ꓓ ꓟ ꓢꓲꓽ ꓫꓬ ꓔꓳ ꓗꓪ ꓐꓰ ꓮꓽ ꓟꓬꓹ ꓫꓵꓽ ꓢꓷꓸ ꓟꓶ ꓓ ꓥ꓿ ꓖꓳ ꓡꓱ ꓠꓬꓲ ꓙ ꓣꓳꓽ ꓠꓲꓹ ꓟꓽ ꓙꓳˍ ꓕꓯ ꓗꓪ ꓙꓰ ꓐꓱꓽ ꓙꓰˍ ꓟ ꓐꓱꓻ ꓙꓰˍ ꓟ ꓗꓪ ꓙꓰˍ ꓟ ꓘꓶꓽ ꓘꓹ ꓠꓲꓹ ꓘꓹ ꓕꓯ ꓪꓽ ꓠꓲꓹ ꓟꓽ ꓫꓵ ꓛꓳꓽ ꓒꓯꓹ ꓔꓯˍ ꓟꓲ ꓔ ꓠꓲꓹ ꓟꓽ ꓫꓵˍ ꓟ ꓠꓲꓹ ꓟ ꓓꓵꓽ ꓡ ꓥꓳ ꓐꓰ ꓬꓲ ꓪꓴꓸ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓗꓪ ꓠꓬ ꓟꓽ ꓖꓼ ꓖꓶˍ ꓟ ꓪꓴꓸ ꓠꓬꓲ ꓬꓲ ꓜꓴꓻ ꓬꓲ ꓗꓪ ꓐꓱ ꓡ ꓥ꓿ ꓖꓼ ꓖꓶ ꓠꓲꓹ ꓟꓽ ꓙꓳ꓿ ꓥꓪ ꓠꓴ ꓔꓯ ꓠꓲꓹ ꓟ ꓠꓯ ꓣꓳ꓿ ꓮ ꓕꓽ ꓡꓰ ꓠꓴ ꓔꓯ ꓥ ꓗꓹ ꓛꓲ ꓓꓴ ꓟꓽ ꓙꓳ꓿ ꓑ ꓟꓴ ꓠꓬ ꓠꓲꓹ ꓟ ꓠꓯ ꓓꓶꓽ ꓓꓶꓽ ꓛꓱꓽ ꓡꓰ ꓒꓴ ꓒꓴ ꓔ ꓠꓴ ꓙꓰ ꓚꓪ ꓕꓽ ꓬꓲ ꓔꓯ ꓟꓳꓻ ꓕꓽ ꓠꓬ ꓥꓪ ꓛꓱꓽ ꓖꓶ ꓠꓯ ꓓꓶꓽ ꓠꓲꓹ ꓟ ꓠꓯꓸꓼ ꓗꓪ ꓛꓲ ꓠꓸ ꓘꓰꓹ ꓕꓲ ꓘꓴ ꓠꓬꓲ ꓘꓴ ꓕꓲ ꓘꓴ ꓥꓳ ꓩꓴ ꓡ ꓟ ꓡꓰ ꓐꓰ ꓠꓲꓹ ꓟ ꓠꓯꓸꓼ ꓗꓪ ꓗꓹ ꓟꓽ ꓛꓲ ꓟ ꓑꓶꓸ ꓓꓴ ꓟꓽ ꓖꓼ ꓖꓶˍ ꓕꓯ ꓠꓬ ꓪꓴꓸ ꓡꓰ ꓗꓹ ꓟꓽ ꓛꓲ ꓡ ꓥꓳ꓿ ꓠꓲꓹ ꓟ ꓠꓯ ꓔꓬ ꓕꓯ ꓠꓯ ꓢꓳꓽ ꓛꓳꓽ ꓒꓯꓹ ꓔꓯ ꓪꓽ ꓡꓯꓽ ꓘꓳ ꓠꓲꓹ ꓟꓽ ꓫꓵ ꓡ꓾ ꓔ ꓡꓯꓽ ꓘꓳ ꓠꓲꓹ ꓟꓽ ꓫꓵ ꓡ꓾ ꓠꓴ ꓡꓰ ꓠꓴ ꓕꓲ ꓖ ꓥ ꓡꓰ ꓥ ꓕꓲ ꓜꓲꓽ ꓐꓯ ꓢꓲ ꓠꓲ ꓗꓪ ꓡꓯꓽ ꓘꓳˍ ꓟ ꓐꓲꓽ ꓡꓯꓽ ꓘꓳˍ ꓟ ꓠꓬ ꓖꓼ ꓖꓶ ꓠꓲꓹ ꓟꓽ ꓙꓳˍ ꓟ ꓗꓪ ꓐꓰ ꓒꓬꓱꓼ ꓡꓳ ꓫꓵꓽ ꓥ ꓪ꓿ ꓖꓳ ꓡꓱ ꓥ ꓟꓲ ꓖꓼ ꓖꓶ ꓠꓲꓹ ꓟꓽ ꓙꓳ ꓢꓴ ꓠꓬ ꓟꓴꓽ ꓗꓪ ꓦꓲ ꓗꓪ ꓓꓵꓽ ꓡꓰˍ ꓡ ꓐꓯ ꓕꓽ ꓠꓽ ꓠꓲ ꓮ ꓡꓲ ꓡꓰ ꓓꓵꓽ ꓡꓰ ꓟꓽ ꓓ꓿ ꓟ-ꓕꓲ-ꓕꓳ ꓶ 6 ꓕꓱ 14 ꓝꓲꓸ ꓗꓪ ꓐꓯ ꓕꓽ ꓟꓲ ꓠꓯ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓔꓯ ꓟꓽ ꓖꓼ ꓖꓶ ꓡ꓿ ꓳ' ꓟ ꓟ-ꓕꓲ ꓠꓲ ꓟꓸ ꓓꓳ ꓫꓵꓽ ꓖꓶ ꓟꓽ ꓥ꓿ ꓬꓰ-ꓢꓴ ꓬꓲ ꓟꓷꓽ ꓠꓷꓹ ꓓꓰ ꓓꓰ ꓟꓸ ꓦꓴ ꓫꓵꓽ ꓥꓳ꓿ ꓳ' ꓠꓲ ꓠꓬꓲꓸ ꓟꓲ ꓣꓳ ꓟꓳꓻ ꓓꓻ ꓟ ꓬꓲꓼ ꓤ ꓠꓬꓲ ꓤ ꓐꓯ ꓥꓳꓽ ꓐꓯ ꓞꓳꓸ ꓡꓰ ꓓꓴ ꓠꓲꓹ ꓟ ꓠꓻ ꓡꓰ ꓓꓴ ꓐꓯ ꓙꓵꓽ ꓟꓽ ꓙꓳ ꓢꓲ ꓐꓯ ꓡ ꓓꓴ ꓕꓱ ꓡꓱ ꓫꓵꓽ ꓠꓲꓹ ꓟ ꓗꓷ ꓠ ꓔꓳꓸ ꓫꓬꓼ ꓙꓵꓽ ꓥ ꓟꓲ ꓥꓪ ꓠꓬ ꓪꓴ-ꓢ ꓬꓰ-ꓢꓴ ꓬꓲ ꓫꓵꓽ ꓗꓪ ꓐꓰ ꓪꓴꓻ ꓔ ꓟ ꓪꓴ-ꓢ ꓤ ꓠꓱ ꓥ꓿ ꓥꓪ ꓠꓬ ꓟꓲ ꓠꓯ ꓞꓳ ꓤ ꓟꓽ ꓥ꓾ ꓥꓪ ꓠꓬ ꓟꓴꓽ ꓗꓪ ꓞꓳ ꓤ꓾ ꓪꓴ-ꓢ ꓦꓲ ꓗꓪ ꓔꓬ ꓒꓵꓽˍ ꓟ ꓞꓳ ꓤ ꓥ꓿ ꓬꓰ-ꓢꓴ ꓫꓵꓽ ꓗꓪ ꓐꓰ ꓪꓴꓻ ꓔꓳꓸ ꓫꓵꓽ ꓥ꓿ ꓖꓳ ꓡꓱ ꓠꓬꓲ ꓟꓲ ꓠꓯ ꓗꓪ ꓧꓶꓽ ꓡꓶꓽ ꓧꓶꓽ ꓐꓯ ꓕꓱ ꓟ ꓠꓽ ꓠꓲ ꓥꓪ ꓠꓴ ꓔꓯ ꓫꓵꓹ ꓟꓽ ꓢꓪ꓿ ꓠꓴ ꓠꓲꓹ ꓢꓲꓽ ꓶ ꓥꓪ ꓟꓽ ꓠꓲꓹ ꓢꓲꓽ꓾ ꓠꓴ ꓠꓲꓹ ꓟ ꓦꓶꓽ ꓶ ꓥꓪ ꓠꓲꓹ ꓟ ꓟꓽ ꓦꓶ꓾ ꓠꓴ ꓠꓲꓹ ꓟ ꓗꓷ ꓶ ꓥꓪ ꓟꓽ ꓗꓷ꓾ ꓥꓪ ꓠꓽ ꓠꓴ ꓔꓯ ꓖꓼ ꓖꓶˍ ꓥꓳ꓿ ꓣꓳ ꓠꓲꓹ ꓟ ꓠꓯꓸꓼ ꓗꓪ ꓕꓱ ꓡꓱ ꓓꓵꓽ ꓙꓽ ꓠ ꓔ꓿ ꓳꓸ ꓟ ꓠꓬ ꓪꓴ-ꓢ ꓦꓲ ꓠꓯꓸꓼ ꓗꓪ ꓙꓰ ꓒꓵꓽ ꓢꓴ ꓢꓯꓼ ꓟꓬ ꓝꓸ ꓟꓶ ꓢꓴ ꓥ ꓪ꓿ ꓬꓲꓼ ꓤ ꓠꓬꓲ ꓤ ꓐꓴ ꓖꓳ ꓟ ꓡꓰ ꓟ ꓝꓲ ꓬꓰ-ꓢꓴ ꓫꓵꓻ ꓓꓴ ꓬꓰ ꓕꓯ ꓣꓳ ꓓꓵꓽ ꓙ ꓠꓬꓲ ꓡꓯꓼ ꓐꓳ ꓔꓶꓸ ꓓꓴ ꓗꓪ ꓥꓳ ꓔ ꓕꓯ ꓥ ꓔꓯ ꓥꓳ ꓡ ꓚꓰꓼ ꓐꓯ ꓥꓪ ꓠꓬ ꓳ ꓡꓱ ꓓꓵꓽ ꓙ ꓥ꓿ ꓟꓹ ꓐꓳ ꓕꓽ ꓞꓹ ꓮ ꓟꓶ ꓥ ꓫꓵꓽ ꓢꓲ ꓢꓯꓼ ꓡ ꓕꓲ ꓠꓬꓲ ꓟ ꓢꓲ ꓠꓲ ꓬꓲ ꓗꓷ ꓝꓲ ꓟ ꓠꓬꓲ ꓢ ꓒꓳꓹ ꓫꓵꓻ ꓪ ꓠꓲ ꓔꓲ ꓜꓲ ꓟ ꓢꓯꓼ ꓟꓽ ꓓ ꓪꓳ ꓫꓵꓽ꓿ ꓣꓳ ꓠꓽ ꓕꓱ ꓡꓱ ꓢꓲ ꓓꓵꓽ ꓙ ꓟ ꓠꓴ ꓓꓳ ꓬꓰ ꓠꓯ ꓥ ꓓꓳ ꓟ ꓣꓳ ꓠꓲ ꓚꓰꓼ ꓢꓲ ꓣꓳ ꓔꓯ ꓗꓪ ꓤ ꓗꓪ ꓢꓰꓼ ꓓꓳ ꓠꓴ ꓟ ꓖꓶ ꓕꓽ ꓞꓹ ꓮ ꓟꓶ ꓥꓪ ꓫꓵꓽ ꓢꓲ ꓢꓯꓼ ꓡ ꓕꓲ ꓠꓬꓲ ꓟ ꓢꓲ ꓠꓴ ꓧꓪꓽ ꓙꓲ ꓠꓵ ꓠꓲ ꓠꓵ ꓠꓵ ꓢꓰꓼ ꓠꓬꓲ ꓐꓯ ꓓꓳ ꓟ ꓥ ꓥ ꓕꓯ ꓡꓰ ꓔ ꓠꓽ ꓔꓳꓸ ꓫꓵꓽ ꓥꓳ꓿ ꓖꓳ ꓡꓱ ꓥ ꓟꓲ ꓣꓳ ꓢꓲ ꓒꓽ ꓬꓰ-ꓢꓴ ꓠꓽ ꓪꓴꓸ ꓡꓰ ꓟꓽ ꓩꓴ ꓟꓽ ꓐꓯ ꓐꓹ ꓐꓽꓳ꓾ ꓬꓲ ꓪꓽ ꓥꓪ ꓔꓯ ꓢꓰꓼ ꓟ ꓠꓬ ꓬꓲ ꓪꓽ ꓫꓵꓸ ꓡꓰ ꓟꓽ ꓢꓷꓸ ꓟ ꓑꓶꓸ ꓓꓴ ꓢꓰꓼ ꓪꓴꓸ ꓫꓵꓽ ꓥ꓿ ꓖꓳ ꓡꓱ ꓠꓬꓲ ꓥꓪ ꓔꓯ ꓢꓰꓼ ꓝꓴꓲ ꓕꓱ ꓟ ꓬꓲ ꓪꓽ ꓔꓯ ꓕꓽ ꓖꓶ ꓟꓯ꓾ ꓠꓴ ꓬꓲ ꓪꓽ ꓔꓯ ꓖꓼ ꓖꓶ ꓟ ꓐꓯ ꓓꓴ ꓟ ꓢꓰꓼ ꓢꓴ ꓐꓱ ꓶ ꓢꓲ ꓠꓲ ꓬꓰ-ꓢꓴ ꓠꓬ ꓖꓼ ꓖꓶ ꓠꓹ ꓟ ꓐꓹ ꓐ ꓪꓴ-ꓢ ꓔꓯ ꓓꓰꓽ ꓙ ꓗꓪ ꓛꓲ ꓟꓲꓽ ꓓꓽ ꓟ ꓕꓱ ꓡꓱ ꓬꓰ ꓗꓷꓳ꓿ ꓕꓱ ꓟ ꓔꓯ ꓮꓽ ꓘꓶꓸ ꓠꓬꓲꓸ ꓟꓲ ꓣꓳ ꓠꓬ ꓬꓰ-ꓢꓴ ꓛꓲ ꓓꓴ ꓗꓪ ꓚ ꓢꓴ ꓥ ꓟ ꓑꓶꓸ ꓓꓴ ꓣꓳ ꓥ ꓟꓲ ꓕꓲ ꓣꓳ ꓛꓳ ꓕꓲ ꓣꓳ ꓥꓳꓽ ꓡꓰˍ ꓟ ꓬꓲ ꓫꓵꓹ ꓙꓵꓽ ꓗꓪ ꓠꓲꓹ ꓟ ꓫꓸ ꓖꓴ ꓙꓳˍ ꓕꓯ ꓢꓲ ꓒꓽ ꓣꓳ ꓔꓯ ꓖꓼ ꓖꓶˍ ꓟ ꓡꓰ ꓐꓰ ꓪꓴ-ꓢ ꓤ ꓠꓱ ꓚꓵ ꓐꓴ ꓠꓬ ꓖꓼ ꓖꓶ ꓡꓯꓽ ꓘꓳ ꓠ ꓗꓹ꓿ ꓟꓽ ꓖꓼ ꓖꓶˍ ꓠꓬ ꓬꓲ ꓗꓪ ꓗꓪ ꓓꓳ ꓡ ꓟ꓾ ꓬꓲ ꓐꓱ ꓐꓱ ꓓꓳ ꓡ ꓟ꓾ ꓬꓲ ꓧꓹ ꓧꓹ ꓓꓳ ꓡ ꓟ ꓠꓬ ꓟꓽ ꓖꓼ ꓖꓶˍ ꓟ ꓗꓪ ꓐꓰ ꓓꓳ ꓡ ꓫꓵꓽ ꓥ꓿ ꓖꓳ ꓡꓱ ꓠꓬꓲ ꓣꓳ ꓟ ꓕꓳ ꓶ ꓗꓪ ꓒꓳ-ꓡꓳ ꓡꓰ ꓐꓯ ꓖꓶˍ ꓟ ꓠꓬ 13 ꓕꓱ 8 ꓝꓲꓸ ꓠꓯꓸꓼ ꓗꓪ ꓐꓯˍ ꓕꓯ ꓠꓬ ꓠꓴ ꓪꓽ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓡꓰ ꓕꓽ ꓐꓵ ꓠꓵꓻ ꓠꓲꓹ ꓶꓻ ꓡꓯꓼ ꓡꓰ ꓐꓵ ꓟ ꓔ ꓥ꓿ ꓠꓵꓻ ꓠꓲꓹ ꓶꓻ ꓡꓯꓼ ꓡꓰ ꓥꓪ ꓔꓯ ꓬꓲ ꓠꓲꓹ ꓜꓳˍ ꓕꓯ ꓥꓪ ꓬꓲ ꓔꓯ ꓠꓲꓹ ꓠꓵˍ ꓕꓯ ꓬꓲ ꓔꓯ ꓐꓵ ꓞꓹ ꓥꓳ ꓡꓯ ꓥ꓿ ꓠꓵꓻ ꓠꓲꓹ ꓟ ꓬꓲ ꓥꓪ ꓔꓯ ꓠꓲꓹ ꓜꓳˍ ꓥꓳ ꓢꓯ ꓪꓴꓸ ꓕꓽ ꓥꓪ ꓠꓵꓻ ꓠꓲꓹ ꓙꓳˍ ꓕꓽ ꓬꓲ ꓔꓯ ꓐꓵ ꓞꓹ ꓶꓻ ꓡꓯꓼ ꓐꓵ ꓠ ꓔ ꓟ ꓠꓬ ꓠꓵꓻ ꓠꓲꓹ ꓶꓻ ꓡꓯꓼ ꓡꓰ ꓐꓵ ꓞꓹ ꓐꓰ ꓣꓳ ꓔꓯ ꓕꓱ ꓡꓱ ꓐꓯ ꓖꓶ ꓡ ꓥ꓿ ꓮ ꓡꓲ ꓠꓬꓲ ꓬꓲ ꓗꓪ ꓗꓪ ꓬꓲ ꓐꓱ ꓐꓱ ꓙꓰˍ ꓟ ꓠꓽ ꓠꓲ ꓖꓼ ꓖꓶ ꓠꓲꓹ ꓟꓽ ꓙꓳˍ ꓟ ꓑꓶꓸ ꓓꓴ꓾ ꓠꓲꓹ ꓟ ꓠꓯ ꓔꓬ ꓟ ꓑꓶꓸ ꓓꓴ꓾ ꓠꓲꓹ ꓟ ꓗꓶꓸˍ ꓟ ꓑꓶꓸ ꓓꓴ ꓒꓬꓱꓼ ꓡꓳ ꓫꓵꓽ ꓥ꓿ ꓕꓱ ꓡꓱ ꓫꓵꓽ ꓠꓲꓹ ꓟ ꓗꓷ ꓢꓴ ꓟꓽ ꓖꓼ ꓖꓶ ꓢꓴ ꓠꓬ ꓪꓴ-ꓢ ꓡꓰ ꓟꓽ ꓖꓼ ꓖꓶ ꓡ꓿ ꓕꓱ ꓟ ꓓꓯꓽ ꓢ ꓐꓯ ꓘꓶ ꓪꓴꓽˍ ꓟ ꓠꓬ ꓧꓪ ꓟꓳ ꓟꓽ ꓓ ꓪ꓿ ꓢ ꓟ ꓕꓲ ꓟ ꓬꓲ ꓗꓪ ꓗꓪ ꓙꓰˍ ꓟ ꓠꓬ ꓮꓸ ꓫꓵ ꓪꓴꓸ ꓠꓬꓲ ꓗꓪ ꓙꓰˍ ꓥ ꓐꓯˍ ꓕꓯ ꓠꓬ ꓟꓽ ꓓꓵꓽ ꓙꓽ ꓖꓪꓽ ꓠꓬꓲˍ ꓟ ꓑꓶꓸ ꓓꓴ ꓗꓪ ꓙꓰˍ ꓥ꓿ ꓟꓽ ꓓꓵꓽ ꓙꓽ ꓖꓪꓽ ꓠꓬꓲˍ ꓟ ꓑꓶꓸ ꓓꓴ ꓗꓪ ꓙꓰˍ꓿ ꓮꓸ ꓫꓵ ꓪꓴꓸ ꓠꓬꓲ ꓟꓽ ꓓꓵꓽ ꓙꓽ ꓖꓪꓽ ꓠꓬꓲˍ ꓐꓯˍ ꓕꓯ ꓠꓬ ꓕꓲ ꓣꓳ ꓣꓳ ꓬꓲ ꓠꓲꓹ ꓟ ꓫꓸ ꓖꓴ ꓗꓪ ꓕꓲ ꓣꓳ ꓟ ꓔꓯ ꓙꓲ ꓙꓲ ꓠꓲꓹ ꓟ ꓫꓸ ꓡꓯꓽ ꓘꓳ ꓢꓲ ꓠꓲ ꓕꓲ ꓗꓪ ꓡ ꓕꓽ ꓕꓲ ꓗꓪ ꓛꓲ ꓡ ꓕꓽ ꓖꓶ ꓕꓲ ꓗꓪ ꓠꓬꓹ ꓢꓴ ꓓꓰꓽ ꓙꓳ ꓟ ꓔꓯ ꓖꓶ ꓖꓪ ꓟ ꓬꓲ ꓒꓬꓱꓽ ꓟ ꓮ ꓡꓲ ꓐꓰ ꓮꓽ ꓡ ꓟꓳꓻ ꓗꓽ ꓖꓶ ꓢꓲ ꓠꓲ ꓔꓴꓽ ꓙꓽ ꓔꓴ ꓛꓲ ꓒꓯꓹ ꓖꓶ ꓡꓰ ꓳ ꓟꓲ ꓠꓯ ꓑꓰꓽ ꓠꓲ ꓪꓴꓸ ꓡꓰ ꓗꓸ ꓧꓪ ꓗꓸ ꓓꓶꓽ ꓙꓳ ꓕꓲ ꓡꓰ ꓔ ꓥꓳ ꓡꓯ ꓥ꓿ ꓪꓴꓸ ꓕꓽ ꓠꓬ ꓓꓵꓽ ꓙꓽ ꓖꓪꓽ ꓠꓬꓲ ꓐꓯˍ ꓟ ꓠꓬ ꓠꓬꓲꓸ ꓟꓲ ꓬꓰ ꓫꓵꓽ ꓪꓴꓸ ꓠꓬꓲ ꓕꓲ ꓠꓬꓲ ꓛꓲ ꓗꓸ ꓧꓪ ꓗꓸ ꓓꓶꓽ ꓔ ꓥ ꓢꓶ ꓐꓯ ꓠꓴ ꓟ ꓙꓽ ꓜꓲꓼ ꓠ ꓔꓳꓸ ꓫꓬꓹ ꓠꓯ ꓗꓪ ꓕꓲ ꓟ ꓟ ꓔꓯ ꓠꓲꓹ ꓟ ꓦꓶ ꓔꓬ ꓟ ꓐꓶꓸ ꓓꓴ ꓖꓪ ꓟ ꓔꓯ ꓐꓯ ꓧꓪ ꓟꓽ ꓘꓴ ꓕꓽ ꓕꓲ ꓗꓪ ꓟ ꓔꓯ ꓖꓶ ꓘꓶꓻ ꓡꓶꓽ ꓠꓬꓲ ꓮ ꓕꓯ ꓠꓬ ꓗꓳꓸ ꓠꓸ ꓗꓳꓸ ꓟꓴ ꓙꓵꓽ ꓙꓽ ꓙꓵꓽ ꓐꓯ ꓓꓴ ꓕꓲ ꓫꓵꓽ ꓟ ꓕꓲ ꓧꓪꓹ ꓕꓲ ꓧꓪ ꓬꓲ ꓪꓽ ꓖ ꓘꓶꓽ ꓚ ꓥꓳ ꓥ꓿ ꓕꓲ ꓦꓲ ꓡ ꓞꓳ ꓢꓴ ꓥ ꓟꓬꓽ ꓘꓶꓸ ꓐꓯ ꓡꓯꓽ ꓘꓳ ꓔꓬ ꓕꓯ ꓮꓸ ꓫꓵ ꓡꓰ ꓐꓵꓽ ꓟꓽ ꓙꓳ ꓢꓴ ꓠꓲ ꓗꓷ ꓡꓶ ꓡꓶ ꓐꓯ ꓔꓯ ꓔ ꓠꓬꓲ ꓓꓴ ꓔꓯ ꓖꓶ ꓙꓲ ꓙꓲ ꓑꓲꓽ ꓡꓳ ꓩꓴ ꓡ ꓐꓯ ꓓꓴ ꓥꓪ ꓮꓸ ꓠꓽ ꓟ ꓔꓯ ꓥ꓿ ꓮꓸ ꓠꓽ ꓟ ꓠꓽ ꓠꓴ ꓔꓯ ꓮꓸ ꓫꓵ ꓡꓰ ꓟꓽ ꓔ ꓠꓯ ꓪꓴꓸ ꓡꓰ ꓥ ꓟꓲ ꓖꓳ ꓢ ꓟ ꓔꓯ ꓠꓲꓹ ꓟ ꓦꓶ ꓠꓬꓽ ꓜꓴ ꓟ ꓐꓶꓸ ꓓꓴ ꓔꓲ ꓟ ꓔꓯ ꓖꓶ ꓠꓲꓽ ꓡꓰ ꓟꓳꓻ ꓢꓲ ꓠꓲ ꓮꓽ ꓘꓶꓸ ꓠꓲꓹ ꓟ ꓦꓶ ꓪꓴꓸ ꓔꓯ ꓟꓽ ꓓꓵꓽ ꓙꓽ ꓖꓪꓽ ꓠꓬꓲ ꓐꓯ ꓟ ꓕꓱ ꓫꓵꓽ ꓔꓯ ꓐꓱ ꓟꓲ ꓠꓯ ꓕꓱ ꓟ ꓠꓯꓸꓼ ꓗꓪ ꓜꓽ ꓖꓴ ꓜꓽ ꓟꓶ ꓗꓳꓸ ꓡꓳ ꓗꓪ ꓢꓪꓸ ꓠꓬꓲ ꓓꓽ ꓜꓽ ꓟꓶ ꓜꓽ ꓕꓲ ꓛꓱꓽ ꓗꓪ ꓮꓽ ꓘꓶꓸ ꓢꓪꓸ ꓓꓴ ꓙꓳ꓿ ꓞꓳ ꓑ ꓤ ꓠꓬꓲ ꓪꓴꓸ ꓠꓬꓲ ꓪꓴꓽ ꓧꓶ ꓓꓴ ꓮꓽ ꓘꓶꓸ ꓟꓽ ꓙꓳ꓿ ꓜꓽ ꓟꓶ ꓜꓽ ꓠꓬ ꓕꓲ ꓫꓵꓽ ꓗꓸ ꓠꓯꓸ ꓕꓲ ꓫꓵꓽ ꓬꓲ ꓘꓶꓽ ꓬꓲ ꓟꓲ ꓠꓻ ꓓꓴ ꓒꓬꓽ ꓓꓴ ꓮ ꓡꓲ ꓠꓽ ꓡꓲ ꓗꓲ ꓡꓲ ꓟꓶ ꓗꓲ ꓡꓲ ꓮꓽ ꓘꓶꓸ ꓙꓳ ꓚꓰꓼ ꓐꓷ꓿ ꓬꓲ ꓠꓻ ꓔꓬ ꓠꓽ ꓠꓴ ꓔꓯ ꓮꓽ ꓗꓹ ꓛꓲ ꓛꓲ ꓠꓽ ꓟꓽ ꓕꓱ ꓡ ꓟꓽ ꓗꓪ ꓛꓳ ꓥꓳꓽ ꓛꓳ ꓚꓱꓹ ꓟꓽ ꓙꓳ ꓮꓽ ꓔꓳꓹ ꓡꓰ ꓕꓱ ꓬꓯꓼ ꓠꓯ ꓦꓲ ꓢꓲ ꓟ ꓟꓽ ꓙꓳ ꓞꓹ ꓟꓽ ꓢꓷꓸ ꓠꓯ ꓥ ꓠꓴ ꓮꓽ ꓙꓵ ꓙꓵ ꓢꓷꓸ ꓔ ꓠꓯ ꓪꓴꓸ ꓡꓰ ꓔ ꓡ꓿ ꓪꓴꓸ ꓡꓰ ꓥ ꓟꓲ ꓣꓳ ꓠꓽ ꓓꓵꓽ ꓙꓽ ꓖꓪꓽ ꓠꓬꓲ ꓢꓲ ꓠꓲ ꓕꓲ ꓑ ꓥꓪ ꓔꓯ ꓕꓲ ꓡꓰ ꓐꓯ ꓟ ꓠꓬ ꓚꓽ ꓚꓽ ꓐꓯ ꓥ ꓬꓲ ꓚꓽ ꓐꓯ ꓥ ꓬꓲ ꓚꓵ ꓐꓯ ꓥ ꓐꓯ ꓓꓴ ꓓꓵꓽ ꓙꓽ ꓠ ꓔꓳꓸ ꓬꓯꓼ ꓠꓯ ꓬꓲ ꓠꓻ ꓔꓬ ꓕꓯ ꓢꓯꓼ ꓐꓽ ꓔꓬ ꓕꓯ ꓠꓬ ꓮ ꓡꓲ ꓐꓯ ꓡꓰ ꓣꓳ ꓠꓯ ꓮꓽ ꓬꓰ ꓣꓳ ꓟꓽ ꓓ ꓢꓪꓸ ꓟꓽ ꓓ꓿ ꓳꓸ ꓟ ꓔꓯ ꓙꓽ ꓜꓲꓼ ꓗꓴꓸ ꓕꓽ ꓠꓽ ꓠꓲ ꓓꓵꓽ ꓙꓽ ꓖꓪꓽ ꓠꓬꓲ ꓗꓴꓸ ꓕꓽ ꓠꓲꓹ ꓟ ꓦꓶ ꓖꓴ ꓟꓽ ꓓꓳ ꓡ꓿ ꓬꓲ ꓗꓪ ꓗꓪ ꓙꓰ ꓓꓴ ꓟꓽ ꓓꓳ ꓡ꓿ ꓕꓱ ꓡꓱ ꓫꓵꓽ ꓥꓳ꓿ ꓮ ꓟꓶ ꓥꓪ ꓠꓴꓽ ꓥꓪ ꓠꓴꓽ ꓮ ꓪꓵ ꓖꓼ ꓘꓶꓸ ꓠꓽ ꓔꓬ ꓕꓲ ꓠꓬꓲ ꓟꓽ ꓘꓶꓸ ꓠꓽ ꓠꓬꓲꓸ ꓟꓲ ꓕꓲ ꓠꓬꓲ ꓖꓶ ꓔꓯ ꓮ ꓡꓲ ꓟ ꓔꓯ ꓖꓼ ꓘꓶꓸ ꓬꓲ ꓡꓲ ꓘꓶꓻ ꓡꓶꓽ ꓕꓽ ꓘꓶꓻ ꓡꓶꓽ ꓬꓲ ꓠꓲꓹ ꓬꓲ ꓠꓻ ꓜꓲꓽ ꓟꓽ ꓘꓴꓽ ꓟ ꓐꓶꓸ ꓓꓴ ꓥ ꓕꓲ ꓡꓲ ꓔꓳꓸ ꓬꓰ ꓠꓯ ꓪꓴꓸ ꓡꓲ ꓫꓵꓽ ꓔꓯ ꓖꓶ ꓣꓳꓽ ꓚꓲ ꓐꓲ ꓙꓽ ꓜꓲꓼ ꓠ ꓔꓳꓸ ꓬꓰ ꓠꓯ ꓥ꓿ ꓞꓳ ꓟꓳꓽ ꓕꓱ ꓟ ꓗꓽ ꓟꓽ ꓫꓵꓸ ꓫꓵꓸ ꓐꓱ ꓫꓵꓽ ꓠꓽ ꓟꓽ ꓥ꓿ ꓬꓲ ꓖꓶ ꓜꓲꓽ ꓟꓽ ꓘꓴꓻ ꓠꓲ ꓥ ꓮ ꓗꓪ ꓟꓳꓻ ꓡ ꓠꓬ ꓖꓳ ꓗꓪ ꓗ ꓡ ꓟꓶ ꓗ ꓡ ꓗꓸ ꓧꓪ ꓗꓸ ꓓꓶꓽ ꓔꓲ ꓔ ꓓꓴ ꓫꓵꓽ ꓟ ꓔꓯ ꓠꓬ ꓪꓴꓸ ꓡꓰ ꓓꓵꓽ ꓙꓽ ꓖꓪꓽ ꓠꓬꓲ ꓗꓴꓸ ꓕꓽ ꓠꓬ ꓠꓲ ꓐꓱ ꓡꓯꓽ ꓘꓳˍ ꓟ ꓟꓽ ꓓꓳ ꓡ꓾ ꓠꓲꓹ ꓟ ꓠꓯꓸ ꓟ ꓟꓽ ꓓꓳ ꓡ꓿ ꓣꓳꓽ ꓖꓶ ꓙꓽ ꓜꓲꓼˍ ꓟ ꓑꓶꓸ ꓓꓴ ꓳ ꓕꓲ ꓑ ꓬꓲ ꓕꓱ ꓡꓱ ꓐꓯ ꓖꓶ ꓟꓽ ꓛꓵ꓾ ꓬꓲ ꓔꓯ ꓕꓱ ꓡꓱ ꓫꓵꓽ ꓑ ꓦ ꓘꓶꓻ ꓡꓶꓽ ꓓꓴ ꓕꓱ ꓟꓬ ꓫꓵꓽ ꓔꓳꓹ ꓜꓳꓽˍ ꓟ ꓑꓶꓸ ꓓꓴ ꓕꓱ ꓡꓱ ꓗꓹ ꓪ ꓫꓵꓽ ꓥ ꓐꓰ ꓙꓽ ꓜꓲꓼ ꓗꓴꓸ ꓡ ꓕꓽ ꓠꓬ ꓬꓲ ꓐꓱ ꓐꓱ ꓙꓰˍ ꓟ ꓬꓲ ꓗꓪ ꓗꓪ ꓙꓰˍ ꓟ ꓟꓽ ꓓꓳ ꓡ꓿ ꓓꓵꓽ ꓙꓽ ꓖꓪꓽ ꓠꓬꓲ ꓗꓴꓸ ꓐꓯˍ ꓟ ꓠꓬ ꓢꓲꓽ ꓫꓬ ꓕꓳ ꓶ ꓗꓪ ꓐꓯ ꓠꓲꓹ ꓫꓸ ꓟ ꓠꓬ ꓝꓲ ꓓꓴ ꓕꓳ ꓶ 17 ꓕꓱ 11 ꓝꓲꓸ ꓠꓯꓸꓼ ꓗꓪ ꓐꓲ-ꓡꓲ-ꓬ ꓢꓴ ꓠꓬ ꓓꓵꓽ ꓙ ꓖꓪꓽ ꓠꓬꓲ ꓗꓪ ꓙꓳ꓿ ꓮ ꓟꓶ ꓣꓳ ꓘꓴ ꓜꓲ ꓞꓳ ꓪ ꓥ ꓟꓲ ꓮ ꓟꓶ ꓟꓸ ꓟꓲ ꓚ ꓢꓴ꓾ ꓪꓰ ꓛꓬ ꓗꓪ ꓐꓰ ꓚ ꓢꓴ꓾ ꓣꓱ-ꓓꓲ-ꓳ ꓗꓪ ꓐꓰ ꓚ ꓢꓴ꓾ ꓮꓸ ꓫꓵ ꓗꓪ ꓐꓰ ꓚ ꓢꓴ꓾ ꓞꓳ ꓫꓵꓽ ꓞꓳ ꓙꓲꓽ ꓟ ꓕꓱ ꓠꓬ ꓫꓵꓽ ꓟ ꓚ ꓩꓴ ꓡ ꓪ꓿ ꓚ ꓩꓴ ꓡ ꓕꓯ ꓠꓬ ꓕꓲ ꓐꓱ ꓐꓱ ꓟ ꓠꓽ ꓠꓲ ꓕꓱ ꓡꓱ ꓬꓲ ꓡꓱꓸ ꓕꓲ ꓡꓱꓸ ꓔꓯ ꓔꓯꓹ ꓙꓳ ꓢꓲ ꓠꓲ ꓬꓲ ꓗꓸ ꓕꓲ ꓕꓶꓻ ꓫꓬꓹ ꓐꓯ ꓖꓶ ꓥ ꓕꓲ ꓕꓲ ꓧꓶꓹ ꓧꓶꓹ ꓙꓳ ꓢꓲ ꓔꓯꓹ ꓙꓳ ꓪ ꓡꓰ ꓔꓳꓸ ꓠꓬ ꓠꓯ ꓕꓱ ꓡꓱ ꓶꓼ ꓓꓳ ꓫꓱꓹ ꓓꓳ ꓚ ꓢꓴ ꓣꓳ ꓟ ꓪꓴꓸ ꓡꓰ ꓔ ꓥ꓿ ꓬꓰ-ꓢꓴ ꓔꓯ ꓟꓳꓸ ꓚ ꓢꓴ ꓟ ꓠꓬ ꓬꓰ-ꓢꓴ ꓔꓯ ꓟꓳꓸ ꓕꓳ ꓕꓳ ꓕꓲ ꓕꓲ ꓚ ꓡ꓿ ꓢꓲꓽ ꓫꓬ ꓟ ꓔꓯ ꓟꓳꓸ ꓚ ꓢꓴ ꓟ ꓠꓬ ꓢꓲꓽ ꓫꓬ ꓟ ꓪꓽ ꓠꓬꓲˍ ꓟ ꓔꓯ ꓟꓳꓸ ꓔꓲ ꓪꓴꓸ ꓕꓲ ꓚꓱꓽ ꓟ ꓔꓯ ꓠꓬ ꓞꓲ ꓡꓲ ꓟꓶ ꓡꓲ ꓧꓶꓽ ꓒꓴ ꓧꓶ ꓟ ꓮꓽ ꓙꓵ ꓢꓷꓸ ꓡꓰ ꓗꓪ ꓛꓲ ꓙ ꓜꓲꓼ ꓫꓵꓽ꓿ ꓪꓴꓸ ꓡꓰ ꓫꓵꓽ ꓗ ꓙꓳ ꓡ ꓕꓯ ꓓꓵꓽ ꓙꓽ ꓟꓽ ꓖꓪꓽ ꓠꓬꓲ ꓗꓴꓸ ꓠꓬ ꓕꓱ ꓟ ꓢꓲ ꓠꓽ ꓐꓽ ꓕꓲ ꓐꓶ ꓣꓳ ꓕꓱ ꓡꓱ ꓐꓯ ꓡ꓿ ꓓꓵꓽ ꓙꓽ ꓖꓪꓽ ꓠꓬꓲ ꓠ ꓔ ꓢꓲꓽ ꓫꓬ ꓔꓳ ꓗꓪ ꓮ ꓡꓲ ꓥ ꓡ ꓐꓯ ꓓꓴ ꓟ ꓧꓪ ꓟꓲ ꓓꓵꓽ ꓙꓽ ꓖꓪꓽ ꓠꓬꓲ ꓕꓯ ꓣꓳ ꓥ ꓟꓲ ꓓꓵꓽ ꓙꓽ ꓟꓬꓽ ꓓꓴ ꓟꓽ ꓙꓳ ꓡ ꓐꓯ ꓓꓴ ꓟ ꓔꓯ ꓢꓲ ꓪꓴꓸ ꓠꓬꓲ ꓓꓵꓽ ꓙꓽ ꓖꓪꓽ ꓗꓴꓸ ꓠ ꓗꓹ ꓥ꓾ ꓢꓪꓸ ꓗꓴꓸ ꓠ ꓗꓹ ꓥ꓾ ꓚꓬꓹ ꓟꓶ ꓗꓴꓸ ꓠ ꓗꓹ ꓥ꓾ ꓞꓳ ꓤ ꓕꓲ ꓣꓳ ꓟ ꓕꓱ ꓡꓱ ꓐꓯ ꓕꓯ ꓠꓬ ꓬꓲ ꓮ ꓡꓲ ꓓꓵꓽ ꓙˍ ꓡ꓾ ꓬꓲ ꓔꓯ ꓮ ꓟꓶ ꓕꓱ ꓕꓲ ꓝꓲꓸ ꓟ ꓗꓪ ꓮꓸ ꓫꓵ ꓔꓳꓹ ꓜꓳꓽ ꓔꓬ ꓡ꓾ ꓬꓲ ꓤ ꓦꓰꓼ ꓟꓷꓼ ꓔꓬ ꓡ꓾ ꓬꓲ ꓒꓴ ꓫꓸ ꓔꓬ ꓡ꓾ ꓮꓽ ꓟꓬꓹ ꓒꓴ ꓟ ꓐꓵ ꓓꓻ ꓤ ꓖꓶ ꓠꓲ ꓠꓲꓹ ꓢꓲꓽ ꓠꓲꓹ ꓠ ꓔ ꓡ꓾ ꓮ ꓡꓲ ꓔ ꓡ꓿ ꓕꓱ ꓡꓱ ꓫꓵꓽ ꓔꓯ ꓣꓳ ꓓꓵꓽ ꓙꓽ ꓗꓴˍ ꓕꓽ ꓠꓲꓹ ꓟ ꓠꓯ ꓡꓯꓽ ꓘꓳ ꓓꓴ ꓫꓵꓸ ꓟꓽ ꓙꓳ꓾ ꓟꓽ ꓗꓹ ꓛꓲ ꓓꓴ ꓫꓵꓸ ꓟꓽ ꓙꓳ꓾ ꓐꓱ ꓖꓰ ꓗꓪ ꓖꓰ ꓓꓴˍ ꓟꓲ ꓟꓽ ꓓꓳ ꓡ꓿ ꓣꓳ ꓙꓽ ꓜꓲꓼˍ ꓟ ꓑꓶꓸ ꓓꓴ ꓬꓲ ꓮ ꓡꓲ ꓐꓯ ꓡꓰ ꓐꓯ ꓬꓲ ꓕꓲ ꓞꓲꓼ ꓖꓳ ꓡꓱ ꓟꓽ ꓐꓯˍ꓾ ꓬꓲ ꓮ ꓟꓶ ꓮ ꓟꓶ ꓕꓲ ꓝꓲꓸ ꓟꓽ ꓠꓬ ꓬꓲ ꓠꓲꓹ ꓟ ꓗꓪ ꓕꓲ ꓡꓰ ꓔ ꓟ ꓑꓶꓸ ꓓꓴ ꓕꓲ ꓔꓳꓸ ꓫꓵꓽ ꓥ ꓐꓯ ꓠꓴ ꓣꓳ ꓙꓽ ꓜꓲꓼ ꓗꓴꓸ ꓡꓰ ꓕꓽ ꓐꓱ ꓡꓯꓽ ꓘꓳ ꓓꓴ ꓟꓽ ꓙꓳ ꓡ꓾ ꓧꓹ ꓡꓯꓽ ꓘꓳ ꓓꓴ ꓟꓽ ꓙꓳ ꓡ꓾ ꓗꓪ ꓡꓯꓽ ꓘꓳ ꓓꓴ ꓟꓽ ꓙꓳ ꓡ ꓐꓰ ꓢ ꓘꓶꓽ ꓕꓲ ꓗꓪ ꓥ꓿ ꓡꓲ ꓘꓶꓽ ꓕꓲ ꓘꓶꓽ ꓬꓲ ꓗꓪ ꓗꓪ ꓙꓰˍ ꓟ ꓠꓬ ꓮꓸ ꓫꓵ ꓪꓴꓸ ꓠꓬꓲ ꓓꓳ ꓡ ꓥ ꓐꓯ ꓕꓯ ꓠꓬꓲ ꓡ ꓞꓳ ꓡꓱ ꓫꓱꓹ ꓫꓳꓹ ꓔ ꓟ ꓑꓶꓸ ꓓꓴ ꓓꓳ ꓡ ꓥ꓿ ꓡ ꓞꓳ ꓡꓱ ꓫꓱꓹ ꓐꓯˍ ꓟ ꓠꓬ ꓬꓰ-ꓢꓴ ꓔꓯ ꓟꓽ ꓢꓷꓸ ꓕꓯ ꓟ ꓬꓲ ꓫꓱꓹ ꓣꓳ ꓠꓯꓸꓼ ꓗꓪ ꓢꓯꓸ ꓔꓬ ꓢꓰꓽ ꓟ ꓑꓶꓸ ꓓꓴ ꓟꓽ ꓧꓳꓹ ꓟꓽ ꓪꓽ ꓡꓯꓽ ꓘꓳˍ ꓟ ꓬꓲ ꓗꓪ ꓗꓪ ꓬꓲ ꓐꓱ ꓐꓱˍ ꓟ ꓓꓳ ꓡ ꓥ꓿ ꓕꓲ ꓘꓳ ꓡꓱ ꓕꓳ ꓕꓳ ꓶ 3 ꓕꓱ 3 ꓝꓲꓸ 4 ꓝꓲꓸ ꓮ ꓡꓲꓳ ꓐꓯ ꓠꓬ ꓠꓴ ꓪꓽ ꓠꓽ ꓮ ꓟꓶˍ ꓟꓲ ꓧꓪꓽ ꓗꓪ ꓟ ꓡ ꓞꓳ ꓥ ꓢꓰꓽ ꓡꓳ꓿ ꓠꓴ ꓪꓽ ꓗꓳ ꓡꓳ ꓗꓪ ꓟꓯꓻ ꓦꓯꓸ ꓟ ꓐꓰ ꓢꓯꓼ ꓡꓯꓽ ꓘꓳˍ ꓟ ꓙꓳˍ ꓠꓬꓲ ꓠꓴ ꓪꓽ ꓠꓽ ꓧꓪꓽ ꓗꓪ ꓟ ꓥ ꓢꓲ ꓟꓲ ꓠꓯ ꓚꓱꓹ ꓚ ꓢꓴ ꓥ ꓢꓰꓽ ꓡꓳ꓿ ꓠꓴ ꓪꓽ ꓕꓲ ꓣꓳ ꓠꓬ ꓥꓪ ꓠꓽ ꓒꓳ-ꓡꓳ ꓢꓲ ꓤ ꓥꓳ꓾ ꓠꓱꓸ ꓐꓯꓼ ꓕꓲ ꓣꓳ ꓠꓬ ꓥꓪ ꓠꓽ ꓬ-ꓑꓳ-ꓡꓳ ꓢꓲ ꓤ ꓥꓳ꓾ ꓠꓱꓸ ꓐꓯꓼ ꓕꓲ ꓣꓳ ꓠꓬ ꓥꓪ ꓠꓴꓽ ꓠꓽ ꓖꓳ ꓡꓱ ꓐꓱ ꓡꓯꓽ ꓘꓳˍ ꓟ ꓑꓶꓸ ꓓꓴ ꓧꓪꓽ ꓗꓪ ꓟ ꓡ ꓞꓳ ꓥ ꓙꓳ꓿ ꓧꓪꓽ ꓗꓪ ꓟ ꓠꓬ ꓪꓴ-ꓢ ꓗꓴꓷꓼ ꓗꓪ ꓓꓵꓽ ꓡꓰ ꓟꓽ ꓓ ꓐꓱ ꓫꓵꓽ ꓥ꓿ ꓧꓪꓽ ꓗꓪ ꓟ ꓡ ꓞꓳ ꓠꓬ ꓬꓲ ꓐꓱ ꓐꓱˍ ꓟ ꓬꓲ ꓗꓪ ꓗꓪ ꓟ ꓬꓲ ꓧꓹ ꓧꓹ ꓟ ꓓꓳ ꓡ꓾ ꓧꓪꓽ ꓠꓲꓹ ꓡꓶꓽ ꓗꓪ ꓐꓰ ꓓꓳ ꓡ꓾ ꓢꓴ ꓔꓯ ꓠꓲꓹ ꓟ ꓗꓶꓸ ꓟ ꓗꓪ ꓐꓰ ꓓꓳ ꓡ꓿ ꓕꓱ ꓡꓱ ꓗꓷ ꓡꓰ ꓕꓯ ꓧꓪꓽ ꓗꓪ ꓟ ꓠꓬ ꓮꓽ ꓠꓱ ꓬꓳ-ꓦ ꓕꓳ ꓶ 3 ꓕꓱ 3 ꓝꓲꓸ ꓗꓪ ꓐꓯ ꓕꓯ ꓠꓲ-ꓗꓳ-ꓓꓲ-ꓟꓴ ꓔꓯ ꓬꓰ-ꓢꓴ ꓡꓰ ꓐꓯ ꓖꓶˍ ꓥ꓿ ꓮ ꓟ ꓡꓰ ꓦꓵꓻ ꓔ ꓟ ꓧꓪꓽ ꓗꓪ ꓟ ꓡ ꓞꓳ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓪꓴ-ꓢ ꓗꓴꓷꓼ ꓗꓪ ꓓꓵꓽ ꓡꓰ ꓠꓹ ꓟ ꓠꓬ ꓬꓲꓻ ꓙꓬ ꓐꓰ ꓦ ꓡꓰ ꓦꓵꓻ ꓔ ꓢꓴˍ ꓡꓰ ꓓꓵꓽ ꓡꓰ ꓓꓻ ꓥ ꓐꓰ ꓐꓳ ꓔ ꓡꓳ꓿ ꓬꓲꓻ ꓙꓬ ꓐꓯˍ ꓟ ꓠꓽ ꓠꓬ ꓐꓹ ꓐ ꓮ ꓐꓲ ꓢꓲꓽ ꓫꓬ ꓟ ꓟꓬꓱ ꓗꓪ ꓐꓰ ꓖꓳ ꓓꓱ ꓔꓲꓹ ꓔ ꓓꓴ ꓟ ꓫꓬꓹ ꓦꓵˍ ꓟ ꓟꓸ ꓟꓲ ꓕꓱ ꓟ ꓥꓳ꓿ ꓖꓳ ꓡꓱ ꓥ ꓟꓲ ꓢꓲꓽ ꓫꓬ ꓟ ꓦ ꓐꓯˍ ꓟ ꓠꓬ ꓢꓲꓽ ꓫꓬ ꓟ ꓦ ꓪꓴ-ꓢ ꓬꓲ ꓢꓲꓽ ꓫꓬ ꓟ ꓦ ꓡꓰ ꓣꓳ ꓔꓯ ꓬꓲꓼ ꓠꓬꓲꓸ ꓖꓶˍ ꓟ ꓝꓴꓲ ꓖꓴ ꓟꓳꓸ ꓖꓶ ꓡ ꓟ ꓠꓬꓲꓸ ꓟꓲ ꓕꓲ ꓠꓬꓲ ꓟ ꓠꓴ ꓪꓴꓸ ꓘꓶꓽ ꓟ ꓠꓴ ꓕꓱ ꓟꓽ ꓜꓳꓽ ꓣꓳ ꓡꓯ ꓐꓯ ꓓꓴ ꓟ ꓣꓳ ꓔꓯ ꓕꓱ ꓡꓰ ꓟꓲ ꓧꓪꓸ ꓛꓲ ꓡ ꓝꓲˍ ꓟ ꓮ ꓠꓴ ꓟ ꓖꓶ ꓬꓰ ꓢꓲꓽ ꓠ ꓔꓳꓸ ꓫꓵꓽ ꓟ ꓬꓰ ꓟꓽ ꓡꓳꓼ ꓬꓰ ꓢꓲꓽ ꓐꓴ ꓐꓯˍ ꓟ ꓣꓳ ꓔꓯ ꓟꓸ ꓧꓪꓸ ꓛꓲ ꓡ ꓝꓲˍ ꓟ ꓬꓳ-ꓦ ꓕꓳ ꓶ 16 ꓕꓱ 8 ꓝꓲꓸ ꓗꓪ ꓐꓯ ꓕꓯ ꓥ ꓢꓲꓽ ꓫꓬ ꓟ ꓬꓲ ꓛꓲ ꓡ ꓕꓯ ꓠꓬ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓴ ꓢꓲ ꓟꓲ ꓠꓯ ꓔꓯ ꓟꓸ ꓧꓪꓸ ꓛꓲ ꓡ ꓝꓲˍ ꓥꓳ ꓐꓰ ꓐꓳ ꓔ ꓡꓳ꓿ ꓖꓳ ꓡꓱ ꓠꓬꓲ ꓬꓲ ꓐꓱ ꓐꓱ ꓬꓲ ꓗꓪ ꓗꓪ ꓬꓰˍ ꓟ ꓠꓬ ꓧꓪꓽ ꓠꓲꓹ ꓡꓶꓽ ꓫꓳꓹ ꓔ ꓟ ꓑꓶꓸ ꓓꓴ ꓗꓪ ꓖꓰ ꓐꓱ ꓖꓬ ꓟ ꓐꓱ ꓖꓬ ꓟ ꓥ ꓪ꓿ ꓕꓱ ꓡꓱ ꓫꓵꓽ ꓣꓳ ꓠꓯꓸꓼ ꓗꓪ ꓙꓳ ꓝꓲ ꓙꓲꓽ ꓟꓽ ꓙꓳ꓿ ꓬꓲ-ꓩꓴ-ꓢꓳ 5 ꓕꓱ 23 ꓝꓲꓸ ꓗꓪ ꓪꓴꓸ ꓓꓵ ꓕꓲ ꓟ ꓗꓪ ꓐꓰ ꓠꓳꓽ ꓞꓹ ꓟ ꓡꓯꓼ ꓗꓸ ꓐꓴ ꓠꓬ ꓖꓳ ꓓꓱ ꓗꓪ ꓠꓳꓽ ꓞꓹ ꓕꓯ ꓠꓬ ꓦꓬꓼ ꓝꓲꓸ ꓕꓲ ꓢꓶꓽ ꓔꓯ ꓡꓰ ꓠꓲ ꓑꓹ ꓩꓴ ꓠꓲꓹ ꓟꓽ ꓫꓵ꓿ ꓦꓬꓼ ꓝꓲꓸ ꓟꓽ ꓙꓲˍ ꓡ ꓟꓽ ꓙꓲˍ ꓐꓲˍ ꓡ ꓟꓽ ꓐꓲˍ꓿ ꓖꓳ ꓡꓱ ꓥ ꓟꓲ ꓣꓳ ꓞꓳ ꓧꓪꓽ ꓗꓪ ꓠꓳꓽ ꓞꓹ ꓟ ꓑꓶꓸ ꓓꓴ ꓑꓹ ꓠꓬ ꓠꓻ ꓡ ꓪ꓿ ꓠꓻ ꓡ ꓟ ꓑꓶꓸ ꓓꓴ ꓑꓹ ꓠꓲꓹ ꓟꓽ ꓫꓵ꓿ ꓞꓼ ꓠꓯ ꓟ ꓡꓰ ꓠꓲ ꓕꓯ ꓗꓪ ꓙ ꓞꓼ ꓠꓯ ꓕꓲ ꓢꓶꓽ ꓕꓲ ꓪꓴꓻ ꓓꓰ ꓗꓹ ꓔ ꓒꓲꓸ ꓕꓱ ꓟ ꓢꓳꓹ ꓔꓯ ꓡꓰ ꓟꓽ ꓓꓰ ꓥ ꓔꓯ ꓢꓲ ꓓꓰ ꓢꓲ ꓠꓲ ꓠꓲꓹ ꓢꓲ ꓠꓲ ꓗꓪ ꓟꓽ ꓧꓪ ꓐꓯ ꓠꓲ ꓪꓽ ꓗꓪ ꓧꓶꓸ ꓖꓶ ꓧꓶꓸ ꓩꓴ ꓟꓽ ꓠ ꓮꓽ ꓘꓶꓸ ꓫꓸ꓿ ꓪꓴꓸ ꓡꓰ ꓥ ꓟꓲ ꓮ ꓡꓲ ꓬꓰ ꓟꓽ ꓠ ꓪꓴꓸ ꓔꓲ ꓠꓴꓽ ꓓꓪ ꓝꓲ ꓠ ꓔ ꓥꓳ ꓡꓯ ꓥ꓿ ꓮ ꓡꓲ ꓥ ꓝꓲ ꓥ ꓝꓲ ꓮ ꓡꓲ ꓖꓶ ꓐꓯ ꓓꓴ ꓟ ꓕꓱ ꓡꓱ ꓣꓳ ꓗꓳ ꓓꓱ ꓕꓲ ꓟ ꓗꓪ ꓠꓴꓽ ꓞꓹ ꓟ ꓠꓽ ꓐꓲ ꓟꓽ ꓐꓲ ꓡꓰ ꓠꓲ ꓥ ꓧꓪꓽ ꓥ ꓥꓳ꓿ ꓥ ꓠꓴꓽ ꓡꓰ ꓔꓳꓸ ꓤ ꓐꓯ ꓡꓯꓼ ꓠꓬꓲ ꓡꓰ ꓕꓲ ꓓꓴ ꓕꓲ ꓫꓵꓽ ꓢꓴ ꓡꓯꓼ ꓠꓬꓲ ꓫꓵꓽ ꓖꓶ ꓟꓽ ꓔ꓿ ꓮ ꓔꓲ ꓖꓶ ꓟꓽ ꓐꓲ ꓓꓶ ꓩꓴ ꓓꓴ ꓥꓳ ꓐ ꓓꓵꓽ ꓙ ꓠꓴ ꓓꓶ ꓬꓯꓼ ꓖꓶ ꓠꓴ ꓢꓪꓸ ꓠꓬ ꓓꓶ ꓟꓽ ꓠ ꓡꓯ ꓥ꓿ ꓮ ꓡꓲ ꓖꓶ ꓪꓴ-ꓢ ꓠꓲ ꓕꓱ ꓡꓱ ꓖꓶ ꓔ ꓠꓬꓲ ꓕꓱ ꓡꓱ ꓥꓳ ꓡꓯ꓿ ꓠꓬꓲꓸ ꓟꓲ ꓦ ꓡꓱ ꓢꓴ ꓪꓴ-ꓢ ꓤ ꓠꓱ ꓠꓯꓸꓼ ꓗꓪ ꓥ ꓟꓲ ꓕꓱ ꓡꓱ ꓥꓳ꓿ ꓖꓳ ꓓꓱꓽ ꓗꓪ ꓟ ꓡꓯꓼ ꓗꓸ ꓡꓯꓼ ꓟꓲ ꓟꓽ ꓫꓱꓸ ꓡꓯꓽ ꓘꓳˍ ꓟ ꓡꓰ ꓐꓰ ꓦ ꓡꓱ ꓢꓴ ꓢꓷꓸ ꓙꓶꓻ ꓥ ꓟꓲ ꓟꓽ ꓫꓱꓸ ꓡꓯꓽ ꓘꓳˍ꓿ ꓕꓲ ꓐꓱ ꓠꓽ ꓟꓴꓽ ꓖꓪꓽ ꓘꓶꓸ ꓖꓪ ꓐꓽ ꓡ꓾ ꓕꓲ ꓐꓱ ꓠꓽ ꓚꓵ ꓐꓶ ꓛꓰꓹ ꓗꓴꓸ ꓡ꓾ ꓕꓲ ꓐꓱ ꓠꓽ ꓢ-ꓓꓯ-ꓢꓲ ꓗꓴꓸ ꓗꓪ ꓤ ꓠꓱ ꓔꓯ ꓮꓽ ꓘꓶꓻ ꓟꓸ ꓗꓴꓸ꓾ ꓕꓲ ꓐꓱ ꓠꓽ ꓞꓳ ꓟꓴꓽ ꓞꓳ ꓔꓲ ꓔꓯ ꓥ ꓠꓲꓹ ꓟ ꓕꓸ ꓖꓶ ꓗꓴꓸ ꓘꓶꓸ ꓖꓶ ꓗꓴꓸ ꓬꓲꓼ ꓠꓬꓲꓸ ꓖꓶ ꓗꓴꓸ꓾ ꓕꓲ ꓐꓱ ꓠꓬ ꓝꓴꓲ ꓗꓪ ꓓꓵꓽ ꓡꓰˍ ꓐꓰ ꓗꓹ ꓕꓯ ꓢ ꓤ ꓢ ꓟ ꓐꓴ ꓠꓴ ꓪꓽ ꓪꓴꓸ ꓗꓪ ꓕꓽ ꓓꓵꓽ ꓟꓽ ꓪꓴꓸ ꓡꓰ ꓬꓲ ꓕꓽ ꓪꓴꓸ ꓡꓰ ꓗ ꓡ ꓠꓯꓸ ꓪꓴꓸ ꓕꓽ ꓠꓴ ꓪꓽ ꓜꓶꓻ ꓦꓬꓼ ꓠꓬꓲ ꓗꓪ ꓕꓱ ꓡꓱ ꓫꓸ ꓙꓵ ꓡ ꓥ ꓐꓯˍ ꓟ ꓞꓳ ꓡꓯꓸ ꓪꓽ ꓡꓯꓸ ꓐꓴ ꓔꓯ ꓮꓽ ꓘꓶꓻ ꓘꓶꓸ ꓣꓴ ꓗꓴꓸ ꓙꓲ ꓣꓴ ꓗꓴꓸ ꓮꓽ ꓟ ꓟꓬꓱꓽ ꓮꓽ ꓟ ꓕꓱ ꓡꓱ ꓪꓴ-ꓢ ꓟꓲꓽ ꓠꓬ ꓐꓯ ꓖꓴ ꓟꓽ ꓓ ꓓ ꓕꓱ ꓡꓱ ꓙꓳˍ꓿ ꓕꓲ ꓐꓱ ꓐꓱ ꓠꓽ ꓠꓲ ꓮꓸ ꓫꓵ ꓟꓽ ꓐ ꓡ ꓖꓶ ꓠꓲ ꓦꓲ ꓡꓲ ꓫꓵꓽ ꓗꓴ ꓥ ꓠꓬ ꓢꓴ ꓠꓲ ꓞꓳ ꓜꓴꓻ ꓟꓲꓽ ꓖꓶ ꓥꓪ ꓥ ꓟꓽ ꓝꓲ ꓡꓰ ꓠꓲ ꓮꓽ ꓘꓶꓸ ꓬꓰ ꓗꓴ ꓫꓬꓼ ꓘꓶꓸ ꓙꓳˍ ꓥ ꓡꓯꓼ ꓡꓳ ꓛꓲ ꓡꓳ ꓡꓳ ꓬꓰ ꓗꓴ ꓡꓳ ꓗꓶꓸ ꓞꓲꓽ ꓡꓰ ꓐꓯ ꓟꓽ ꓛꓲ ꓣꓱꓽ ꓙ ꓟ ꓟꓲꓽ ꓗꓪ ꓠꓲꓹ ꓡꓱ ꓢꓴ ꓮꓸ ꓫꓵ ꓗꓪ ꓠꓲꓹ ꓡꓱ ꓢꓴ ꓕꓱ ꓡꓱ ꓫꓬꓼ ꓟꓬꓹ ꓫꓵꓽ ꓕꓱ ꓙꓳˍ꓿ ꓪꓴꓸ ꓗꓹ ꓑꓶꓸ ꓓꓴ ꓪꓴ-ꓢ ꓤ ꓠꓲ ꓠꓴ ꓠꓽ ꓥ ꓡꓲ ꓫꓬ ꓟꓽ ꓢꓷꓸ ꓓ ꓐꓷˍ ꓐꓯ ꓢꓲ ꓠꓲ ꓚꓲ ꓛꓬ ꓟꓴ ꓟ ꓠꓲꓹ ꓟ ꓙꓳ ꓡ ꓕꓽ ꓖꓳ ꓣꓳ ꓟ ꓔꓯ ꓕꓲ ꓬꓲ ꓕꓲ ꓣꓳ ꓟ ꓡ ꓐꓯ ꓓꓴ ꓟ ꓪꓴꓸ ꓡꓰ ꓗ ꓡ ꓕꓽ ꓬꓲ ꓔꓯ ꓪꓽ ꓠꓲꓹ ꓟꓽ ꓫꓵˍ ꓟ ꓠꓲꓹ ꓟ ꓓꓵꓽ ꓡ ꓪ꓿ ꓪꓴꓸ ꓕꓽ ꓗꓪ ꓙꓰ ꓚꓱꓹ ꓐꓰꓽ ꓙꓰ ꓚꓱꓹ ꓒꓬꓱꓼ ꓡ꓿ ꓖꓳ ꓡꓱ ꓥ ꓟ ꓑꓶꓸ ꓓꓴ ꓠꓬꓲꓸ ꓟꓲꓽ ꓪꓴ-ꓢ ꓤ ꓠꓱ ꓐꓴ ꓠꓯꓸꓼ ꓗꓪ ꓠꓬ ꓙꓲ-ꓢꓴ ꓬꓲ ꓖꓳ ꓓꓱꓽ ꓗꓪ ꓟ ꓙꓲ-ꓢꓴ ꓠꓬ ꓣꓳ ꓪꓴꓸ ꓓꓵ ꓥ ꓕꓯ ꓬꓲ ꓖꓳ ꓓꓱꓽ ꓗꓪ ꓟ ꓡꓯꓼ ꓗꓸ ꓡꓯꓼ ꓟꓲ ꓐꓴ ꓠꓬ ꓡꓯꓼ ꓢꓱꓽ ꓤ ꓕꓲ ꓟ ꓤ ꓟ ꓡꓰ ꓠꓲ ꓮꓽ ꓘꓶꓸ ꓣꓱꓽ ꓬꓯꓼ ꓢꓲꓽ ꓥ꓿ ꓡꓯꓼ ꓢꓱꓽ ꓪꓴꓻ ꓛꓲˍ ꓔꓳꓸ ꓪꓴꓽ ꓫꓵꓽ ꓕꓱ ꓗꓪ ꓟꓬ ꓝꓲꓸ ꓟꓵ ꓤ ꓟꓬ ꓟꓵ ꓤ ꓕꓱ ꓡꓱ ꓔꓳꓸ ꓪꓴꓽ ꓫꓵꓽ ꓔꓯ ꓠꓴ ꓮꓽ ꓘꓶꓻ ꓢꓪꓸ ꓠꓬꓲ ꓕꓯ ꓟꓬ ꓝꓲꓸ ꓟꓵ ꓕꓱ ꓟ ꓫꓵꓹ ꓣꓱꓽ ꓟꓽ ꓬꓯꓼ ꓐꓯ ꓓꓴ ꓠꓲꓹ ꓟꓽ ꓙꓳˍ꓿ ꓬꓲ ꓖꓶ ꓣꓱꓽ ꓬꓯꓼ ꓢꓲꓽ ꓥꓳ꓿ ꓦ ꓡꓱ ꓢꓴ ꓗꓳꓸ ꓡꓳ ꓗꓪ ꓢꓯꓼ ꓐꓽ ꓢꓯꓼ ꓙꓳ ꓢꓴ ꓢꓷꓸ ꓢꓴ ꓟꓽ ꓢꓷꓸ ꓢꓴ ꓮꓽ ꓙꓵ ꓥ ꓟꓲ ꓬꓰ-ꓢꓴ ꓬꓲ ꓖꓳ ꓓꓱꓽ ꓗꓪ ꓟ ꓡꓯꓼ ꓗꓸ ꓐꓴ ꓥ ꓠꓬꓲ ꓕꓲ ꓣꓳ ꓛꓳ ꓕꓲ ꓣꓳ ꓒꓵꓽ ꓡꓯꓽ ꓘꓳ꓾ ꓙꓽ ꓗꓳ ꓡꓯꓽ ꓘꓳ꓾ ꓠꓲꓹ ꓠꓵ ꓡꓯꓽ ꓘꓳ꓾ ꓫꓱꓸ ꓤ ꓡꓯꓽ ꓘꓳ꓾ ꓬꓲ ꓡꓱꓸ ꓖꓶ ꓓꓴ ꓬꓰ ꓕꓯ ꓠꓲꓹ ꓞꓹ ꓙꓳ꓿ ꓔꓳꓹ ꓙ ꓖꓶ ꓬꓰ ꓙ ꓖꓶ ꓕꓱ ꓡꓱ ꓕꓲ ꓧꓶꓹ ꓕꓲ ꓑꓴꓽ ꓢꓲ ꓕꓲ ꓢꓯꓼ ꓦ ꓢꓲ ꓠꓬꓲ ꓙꓲ-ꓢꓴ ꓖꓳ ꓓꓱ ꓐꓲ ꓜꓲꓼ ꓡꓰ ꓠꓹ ꓟ ꓣꓳ ꓕꓱ ꓡꓱ ꓢꓯꓼ ꓕꓵꓼ ꓠ ꓔ ꓥ꓿ ꓟꓲ ꓠꓯ ꓕꓱ ꓟ ꓗꓪ ꓔꓬ ꓕꓯ ꓠꓬ ꓖꓳ ꓡꓱ ꓟꓽ ꓥ ꓢꓲ ꓠꓲ ꓥꓪ ꓠꓽ ꓠꓽ ꓠꓲ ꓓ ꓥ꓾ ꓠꓴ ꓠꓽ ꓠꓲ ꓛꓲ ꓢꓱꓽ ꓛꓲ ꓢꓱꓽ ꓛꓲ ꓫꓸ ꓠꓬꓲ ꓕꓲ ꓪꓰ ꓫꓬꓹ ꓫꓵꓽ ꓜꓱꓽ ꓟꓽ ꓜꓯꓼ꓿ ꓪꓴꓸ ꓡꓰ ꓟꓳꓻ ꓟꓽ ꓟꓵ ꓥꓳ ꓐꓯ ꓠꓬ ꓪꓴ-ꓢ ꓟꓲꓽ ꓙꓬ ꓗꓪ ꓠꓬ ꓪꓴ-ꓢ ꓠꓲ ꓗꓹ ꓛꓲ ꓡꓳ ꓟꓽ ꓐꓯ ꓡ꓿ ꓪꓴꓸ ꓕꓯ ꓠꓬ ꓠꓲꓹ ꓟ ꓦꓶ ꓓꓴ ꓬꓲ ꓗꓪ ꓗꓪ ꓙꓰ ꓓꓴ ꓧꓳꓹ ꓡꓯꓽ ꓧꓳ ꓪꓽ ꓡꓯꓽ ꓧꓳ ꓟꓽ ꓠꓸ ꓟ ꓕꓱ ꓗꓪ ꓐꓰ ꓒꓬꓱꓼ ꓡ ꓥ꓿ ꓖꓳ ꓡꓱ ꓠꓬꓲ ꓡꓽ ꓞꓳ ꓡꓱ ꓫꓱꓹ ꓕꓱ ꓟ ꓣꓳ ꓠꓬ ꓓꓶ ꓡꓳ ꓩꓴ ꓠ ꓗꓹ ꓥ ꓐꓰ ꓕꓽ ꓟꓲ ꓡꓰ ꓝꓲ꓿ ꓖꓳ ꓡꓱ ꓥ ꓟ ꓑꓶꓸ ꓓꓴ ꓠꓬꓲꓸ ꓟꓲ ꓟꓶ ꓘꓶꓽ ꓗꓪ ꓪꓴ-ꓢ ꓐꓯ ꓘꓶꓽ ꓗꓪ ꓬꓲ ꓗꓪ ꓗꓪ ꓙꓰˍ ꓟ ꓬꓲ ꓧꓹ ꓧꓹ ꓙꓰˍ ꓟ ꓬꓲ ꓐꓱ ꓐꓱ ꓙꓰˍ ꓟ ꓠꓬ ꓪꓴ-ꓢ ꓗꓴꓷꓼ ꓟꓽ ꓟꓶ ꓐꓰ ꓢꓲꓽ ꓫꓬ ꓕꓳ ꓶ ꓗꓪ ꓖ-ꓡ-ꓕꓲ-ꓬ ꓕꓳ ꓶ 5 ꓕꓱ 21 ꓝꓲꓸ ꓗꓪ ꓐꓳ ꓔ ꓪ꓿ 20 ꓝꓲꓸ ꓗꓪ ꓖꓳ ꓡꓱ ꓥ ꓠꓬ ꓬꓲ ꓗꓪ ꓗꓪ ꓙꓰˍ ꓟ ꓠꓬ ꓙ ꓣꓳꓽ ꓠꓲꓹ ꓟꓽ ꓙꓳˍ ꓟ ꓗꓪ ꓐꓰ ꓗꓪ ꓙꓰˍ ꓥ꓾ ꓖꓼ ꓖꓶ ꓠꓲꓹ ꓟꓽ ꓙꓳˍ ꓟ ꓗꓪ ꓐꓰ ꓗꓪ ꓙꓰˍ ꓥ꓿ ꓓꓵꓽ ꓙꓽ ꓖꓪꓽ ꓠꓬꓲ ꓟꓽ ꓗꓴꓸ ꓓꓴ ꓔꓲꓸ ꓓꓴ ꓡꓰ ꓓꓵꓽ ꓙꓽ ꓟꓽ ꓗꓴꓸ ꓟ ꓗꓪ ꓐꓰ ꓙꓵꓽ ꓤ ꓙꓵꓽ ꓔꓯꓽ ꓔꓯꓽ ꓐꓯ ꓠꓲ ꓓꓵꓽ ꓙꓽ ꓖꓰ ꓕꓽ ꓠꓯ ꓠꓲ ꓬꓲ ꓗꓪ ꓗꓪ ꓙꓰ ꓟ ꓖꓳ ꓗꓪ ꓓꓳ ꓡ ꓥꓳ꓿ ꓮ ꓕꓽ ꓡꓽ ꓞꓳ ꓡꓱ ꓫꓱꓹ ꓫꓳꓹ ꓡꓰ ꓕꓯ ꓥ ꓟꓲ ꓬꓲ ꓗꓪ ꓗꓪ ꓙꓰ ꓬꓲ ꓧꓹ ꓧꓹ ꓙꓰ ꓟ ꓕꓱ ꓗꓪ ꓐꓰ ꓓꓳ ꓡ ꓠꓹ ꓐꓷ꓿ ꓖꓳ ꓡꓱ ꓠꓬ ꓠꓬꓲ ꓠꓬꓲꓸ ꓟꓲ ꓣꓳ ꓪꓴ-ꓢ ꓤ ꓠꓱ ꓐꓴ ꓠꓯ ꓪꓴꓽ ꓢꓴ ꓣꓳ ꓢꓴ ꓮ ꓡꓲ ꓕꓲ ꓣꓳ ꓥ ꓟꓲ ꓗꓪ ꓖꓰ ꓚꓱꓹ ꓐꓲꓽ ꓖꓰ ꓚꓱꓹ ꓧꓹ ꓖꓰ ꓚꓱꓹ ꓣꓳ ꓠꓯꓸꓼ ꓗꓪ ꓟꓽ ꓒꓬꓱꓼ ꓡ ꓠꓹ ꓟ ꓪꓴ-ꓢ ꓔꓯˍ ꓟꓲ ꓪꓽ ꓘꓴ ꓢꓲ ꓠꓴ ꓡꓰ ꓙꓲ-ꓢꓴ ꓖꓳ ꓓꓱ ꓗꓪ ꓟ ꓡꓯꓼ ꓗꓸ ꓥ꓾ ꓥꓪ ꓡꓰ ꓡꓯꓼ ꓗꓸ ꓥ꓿ ꓖꓳ ꓡꓱ ꓠꓬꓲ ꓣꓳ ꓠꓬ ꓕꓲ ꓠꓲꓹ ꓕꓲ ꓪꓺꓼ ꓡꓰ ꓪꓴ-ꓢ ꓠꓯꓸꓼ ꓗꓪ ꓧꓳꓹ ꓡꓯꓽ ꓘꓳˍ ꓟ ꓐꓰ ꓕꓲ ꓠꓲꓹ ꓕꓲ ꓪꓺꓼ ꓟ ꓠꓲꓹ ꓟ ꓠꓬ ꓕꓲ ꓠꓬꓲ ꓗꓸ ꓠꓯꓸ ꓕꓲ ꓠꓬꓲ ꓪꓴꓽ ꓡ ꓝꓲ ꓡꓯ ꓐꓰ ꓢꓯꓼ ꓖꓶ ꓙ ꓡꓯꓽ ꓘꓳˍ ꓟ ꓟꓸ ꓟꓲ ꓗꓪ ꓛꓲ ꓥ ꓪ꓿